ꓧꓪ ꓧꓪ ꓕꓱ ꓓꓲꓽ ꓙꓵꓹ ꓡꓲꓽ ꓒꓬꓼ ꓐꓰ ꓫꓸ ꓕꓱ ꓟ ꓙꓲꓽ ꓗꓪ ꓠꓬ ꓘꓴ ꓜꓲ ꓞꓳ ꓘꓴꓽ ꓗꓪ ꓟ ꓐꓲ ꓜꓲ ꓠꓴꓽˍ ꓐꓰ ꓗꓸ ꓗꓸ ꓛꓲꓽ ꓛꓲ ꓳ ꓧꓶ ꓠꓹ ꓟ ꓚꓱꓹ ꓔꓯ ꓟꓳꓸ ꓝꓸ ꓢꓷ ꓐꓯ ꓟꓸ ꓖꓶ ꓓꓴ ꓥꓳ꓿ ꓘꓴ ꓜꓲ ꓞꓳ ꓠꓬ ꓡꓲꓽ ꓒꓰꓼ ꓚꓱꓹ ꓔꓯ ꓟꓳꓸ ꓖꓴꓽ ꓙꓴꓽ ꓠꓲꓹ ꓫꓵˍ ꓮꓽ ꓟꓬꓹ ꓙꓳˍ ꓟ ꓥ ꓡꓳ꓿ ꓝꓲ ꓓꓴ ꓐꓴ ꓕꓲ ꓞꓲꓼ ꓗꓪ ꓚꓳꓸ ꓠꓲ ꓠꓬꓲꓸ ꓠꓬꓲ ꓗꓪ ꓛꓲ ꓫꓬꓹ ꓦ ꓟ ꓪꓽ ꓘꓴ ꓦꓲ ꓘꓴ ꓜꓲ ꓞꓳ ꓘꓴꓽ ꓗꓪ ꓟ ꓦꓲ ꓬꓲ ꓐꓬꓱꓽ ꓕꓱ ꓡꓱ ꓫꓵꓽ ꓕꓲ ꓫꓵꓽ ꓡꓰ ꓕꓲ ꓫꓵꓽ ꓮꓽ ꓘꓶꓸ ꓕꓱ ꓡꓱ ꓙꓳˍ ꓟ ꓥ ꓪ꓿ ꓟꓴꓽ ꓖꓪ ꓢꓯꓼ ꓡꓰ ꓠꓲ ꓖ-ꓣꓷ-ꓖꓳ-ꓣꓲ-ꓬ ꓛꓬꓼ ꓐꓯˍ ꓟ ꓔꓲ ꓒ ꓪꓸ ꓔꓲ ꓖ-ꓣꓷ-ꓖꓳ-ꓣꓲ ꓡꓰ ꓐꓳ ꓦ ꓟ ꓟꓴꓽ ꓖꓪ ꓢꓯꓼ ꓕꓱ ꓡꓱ ꓫꓵꓽ ꓕꓲ ꓫꓵꓽ ꓡꓰ ꓕꓲ ꓫꓵꓽ ꓮꓽ ꓘꓶꓸ ꓕꓱ ꓡꓱ ꓙꓳˍ ꓟ ꓥ ꓡꓳ꓿ ꓖꓳ ꓡꓱ ꓠꓬꓲ ꓕꓱ ꓟ ꓠꓬ ꓛꓳꓽ ꓖꓴ ꓟꓽ ꓓ ꓟ ꓠꓬꓲ ꓠꓹ ꓖꓴ ꓟꓽ ꓓ ꓟ ꓕꓱ ꓡꓱ ꓫꓵꓽ ꓮꓽ ꓘꓶꓸ ꓕꓱ ꓡꓱ ꓙꓳˍ ꓟ ꓥ ꓡꓳ꓿ ꓖꓴꓽ ꓙꓴꓽ ꓠꓲꓹ ꓫꓵˍ ꓕꓱ ꓡꓱ ꓮꓽ ꓘꓶꓸ ꓙꓳˍ ꓟ ꓠꓬ ꓮ ꓡꓲꓳ ꓫꓵꓽ ꓔꓯ ꓡꓳꓸ ꓟꓳꓻ ꓪ ꓓꓽ ꓥ ꓐꓯ ꓠꓬ ꓙꓲ ꓠꓲꓹ ꓔꓯ ꓟꓬꓽ ꓠꓬꓲ ꓕꓶꓻ ꓡꓰ ꓝꓲˍ ꓟ ꓡꓲꓽ ꓒꓰꓼ ꓔꓯ ꓟꓬꓽ ꓠꓬꓲ ꓬꓲ ꓢꓶꓽ ꓓꓱꓼ ꓡ ꓝꓲˍ ꓟ ꓢꓷꓸ ꓙ ꓟꓳ ꓙˍ ꓟ ꓕꓱ ꓡꓱ ꓒꓬꓱꓼ ꓡ ꓐꓷ꓿ ꓕꓱ ꓟ ꓠꓬ ꓗꓳꓸ ꓑꓳꓸ ꓔ ꓑꓳꓸ ꓔꓯ ꓚꓳ ꓟꓽ ꓙꓲˍ ꓟ ꓮꓽ ꓘꓶꓸ ꓐꓬꓽˍ ꓟ ꓮꓸ ꓓꓲꓽ ꓐꓬꓽˍ ꓟ ꓡꓲꓽ ꓒꓰꓼ ꓚꓱꓹ ꓗꓪ ꓟ ꓖꓴꓽ ꓙꓴꓽ ꓠꓲꓹ ꓫꓵˍ ꓥ ꓐꓷ꓿ ꓖꓳ ꓟ ꓡꓰ ꓟꓽ ꓞꓲ ꓡꓲꓽ ꓒꓰꓼ ꓚꓱꓹ ꓔꓯ ꓟꓳꓸ ꓢꓳꓸ ꓠꓹ ꓟ ꓐꓱ ꓟꓽ ꓓ ꓬꓳꓸ ꓚꓲˍ ꓟ ꓬꓲ ꓔꓶꓸ ꓕꓲ ꓔꓶꓸ ꓥ ꓟꓲ ꓕꓱ ꓡꓱ ꓗꓷ ꓡ ꓐꓷ꓿ ꓕꓱ ꓡꓱ ꓔꓱꓹ ꓚꓵˍ ꓟ ꓙꓲ ꓠꓲꓹ ꓔꓯ ꓮꓸ ꓓꓲꓽ ꓐꓬꓽˍ ꓟ ꓐꓲ ꓜꓲꓼ ꓠꓴꓽ ꓐꓰ ꓔ ꓩꓴ ꓠꓬ ꓮꓸ ꓒꓵꓽ ꓐꓯ ꓞꓰꓹ ꓟꓽ ꓓ ꓟ ꓢꓳ ꓓꓴ ꓢꓷꓸ ꓠꓲꓹ ꓓꓽ ꓟ ꓕꓲ ꓟ ꓗꓷ ꓡꓰˍ ꓟ ꓡꓰ ꓟꓽ ꓞꓲ ꓘꓴ ꓜꓲ ꓞꓳ ꓘꓴꓽ ꓗꓪ ꓒꓴ ꓤ ꓫꓵꓻ ꓤ ꓟꓬꓽ ꓡ ꓐꓶꓻ ꓡ ꓠꓹ ꓟ ꓐꓱ ꓥ ꓟꓲ ꓕꓱ ꓡꓱ ꓗꓷ ꓡꓰˍ ꓐꓷ꓿ ꓮ ꓡꓲꓳ ꓐꓯ ꓠꓬ ꓠꓬꓲꓸ ꓠꓬꓲ ꓟꓲ ꓠꓯ ꓗꓪ ꓣꓳ-ꓟ ꓡꓳ ꓒꓱ ꓗꓪ ꓪ-ꓔꓲ-ꓗꓷ ꓗꓪ ꓞꓳ ꓤ ꓛꓳꓽ ꓡ ꓢꓴ ꓮꓽ ꓟꓬꓹ ꓙꓳ ꓢꓲ-ꓑꓰ꓾ ꓑꓳ-ꓚꓴ-ꓗꓲ꓾ ꓩ-ꓣ-ꓢ ꓕꓱ ꓡꓱ ꓗꓴꓷꓼ ꓮꓽ ꓟꓬꓹ ꓗꓪ ꓥ ꓟꓲ ꓕꓱ ꓡꓱ ꓫꓵꓽ ꓮ ꓡꓲ ꓓꓴ ꓘꓴ ꓞꓳ ꓠꓯꓸꓼ ꓗꓪ ꓮꓽ ꓟꓬꓹ ꓙꓳˍ ꓟ ꓪꓴꓸ ꓠꓬꓲ ꓠꓲ ꓖꓳ ꓟ ꓗꓪ ꓐꓰ ꓘꓴ ꓞꓳ ꓠꓯꓸꓼ ꓗꓪ ꓕꓲ ꓘꓳꓼ ꓡꓰ ꓕꓲ ꓘꓳꓼ ꓕꓲ ꓠꓬꓲ ꓡꓰ ꓕꓲ ꓠꓬꓲ ꓛꓳꓽ ꓢꓴ ꓠꓬ ꓬꓲ ꓟꓶꓽ ꓬꓲ ꓢꓯꓹ ꓔꓬ ꓟ ꓪꓴꓸ ꓠꓬꓲ ꓠꓲ ꓠꓲꓹ ꓡꓱ ꓢꓴ ꓒꓴ ꓗꓷ ꓢꓴ ꓥ ꓟꓲ ꓮꓽ ꓟꓬꓹ ꓕꓱ ꓡꓱ ꓙꓳˍ ꓟ ꓥ ꓡꓳ꓿ ꓖꓳ ꓟ ꓪꓴꓸ ꓠꓬꓲ ꓠꓲ ꓕꓱ ꓟ ꓗꓶꓸ ꓕꓯ ꓬꓲ ꓡꓵ ꓟ ꓦꓲ ꓗꓶꓸ ꓕꓯ ꓬꓲ ꓡꓵ ꓟ ꓐꓲ ꓜꓲꓼ ꓠꓴꓽ ꓕꓱ ꓟ ꓠꓬ ꓘꓴ ꓞꓳ ꓐꓱ ꓟꓽ ꓓ ꓒꓵꓽ ꓖꓴ ꓡꓰˍ ꓟ ꓖꓴꓽ ꓙꓴꓽ ꓠꓲꓹ ꓫꓵˍ ꓓꓽ ꓟ ꓥ ꓐꓷ ꓥ꓿ ꓕꓱ ꓟ ꓠꓬ ꓙꓲ ꓠꓲꓹ ꓠꓯꓸꓼ ꓗꓪ ꓝꓸ ꓢꓲ ꓢꓯꓸ ꓔꓬ ꓢꓴ ꓐꓱ ꓙꓲ ꓠꓲꓹ ꓐꓱ ꓬꓲ ꓢꓶꓽ ꓓꓱꓼ ꓡ ꓟ ꓟꓬꓽ ꓡ ꓐꓶꓹ ꓡ ꓟ ꓪꓴꓽ ꓡ ꓟꓴ ꓡ ꓟ ꓥ ꓐꓷ꓿ ꓖꓳ ꓟ ꓪꓴꓸ ꓠꓬꓲ ꓠꓯ ꓘꓴ ꓜꓲ ꓞꓳ ꓐꓰ ꓡꓲ ꓒꓲꓼ ꓔꓯ ꓒꓯꓽ ꓢꓲ ꓠꓯ ꓣꓳ ꓛꓳꓽ ꓟꓽ ꓙꓲ꓿ ꓡꓲ ꓒꓲꓼ ꓐꓰ ꓘꓴ ꓜꓲ ꓞꓳ ꓠꓬ ꓕꓲ ꓟ ꓙ ꓫꓱꓽ ꓔꓬ ꓟ ꓥ ꓡꓳ꓿ ꓡꓲ ꓒꓲꓼ ꓪꓴꓽ ꓡ ꓟ ꓡꓰ ꓐꓰ ꓕꓲ ꓡꓰ ꓘꓴ ꓜꓲ ꓞꓳ ꓥ ꓟꓲ ꓕꓱ ꓡꓱ ꓪꓴꓽ ꓡ ꓟ ꓥ ꓡꓳ꓿ ꓕꓱ ꓟ ꓠꓬ ꓠꓬꓲꓸ ꓠꓬꓲ ꓕꓲ ꓞꓲꓼ ꓗꓪ ꓟ ꓙꓲ-ꓢꓴ ꓢꓲ ꓤ ꓐꓴ ꓔꓯ ꓟꓬꓽ ꓠꓬꓲ ꓐꓶꓹ ꓠꓬꓲ ꓟꓬ ꓢꓶꓽ ꓐꓴ ꓡ ꓝꓲˍ ꓟ꓾ ꓟꓬ ꓢꓶꓽ ꓒꓴ ꓡ ꓝꓲˍ ꓟ꓾ ꓠꓬꓲ ꓟꓳꓻ ꓓꓴ ꓓꓽ ꓟ ꓗꓷ ꓡꓰ ꓝꓲˍ ꓟ ꓕꓲ ꓚꓱꓹ ꓥ ꓟꓲ ꓥ ꓡꓳ꓿ ꓟꓲ ꓠꓯ ꓞꓳ ꓤ ꓠꓬ ꓢꓯꓼ ꓕꓵꓼ ꓪꓴꓽ ꓧꓶ ꓠꓬꓲ ꓔ ꓟ ꓞꓳ ꓤ ꓥ ꓟ ꓪꓴꓸ ꓠꓬꓲ ꓠꓲ ꓧꓪꓽ ꓗꓳ ꓓꓱ ꓫꓬꓻ ꓡꓰˍ ꓟ ꓠꓲꓹ ꓟ ꓪꓴꓽ ꓧꓶˍ ꓟ ꓕꓲ ꓡꓱ ꓫꓵꓽ ꓙꓳˍ ꓡꓳ꓿ ꓖꓳ ꓡꓱ ꓧꓪꓽ ꓗꓳ ꓓꓱ ꓫꓬꓻ ꓡꓰ ꓠꓲꓹ ꓟ ꓪꓴꓽ ꓧꓶˍ ꓠꓬ ꓦ ꓕꓲ ꓒꓳꓹ ꓔꓯ ꓢꓲ ꓗꓪ ꓥ ꓟꓲ ꓢꓯꓼ ꓐꓽ ꓡ ꓡꓳ꓿ ꓖꓳ ꓕꓯ ꓣꓳꓽ ꓠꓬ ꓪꓴꓽ ꓧꓶ ꓠꓽ ꓠ ꓡꓳꓼ ꓥ꓿ ꓖꓳ ꓡꓱ ꓪꓴꓽ ꓧꓶ ꓠꓽ ꓕꓯ ꓠꓬꓲꓸ ꓠꓬꓲ ꓘꓴ ꓞꓳ ꓐꓲ ꓜꓲꓼ ꓠꓴꓽ ꓥ ꓟ ꓪꓽ ꓘꓴ ꓦꓲ ꓓꓽ ꓗꓹ ꓚꓳ ꓔꓶꓸ ꓛꓳꓽ ꓔꓶꓸ ꓪꓽ ꓘꓴ ꓔꓶꓸ ꓕꓱ ꓡꓱ ꓫꓵꓽ ꓮꓽ ꓟꓬꓹ ꓗꓪ ꓙꓰ ꓢꓲ ꓠꓲ ꓪꓽ ꓘꓴ ꓚꓳ ꓪꓴꓽ ꓧꓶ ꓠꓽ ꓚꓳ ꓕꓱ ꓡꓱ ꓬꓰˍ ꓠꓬ ꓦ ꓢꓯꓼ ꓟꓬꓽ ꓠꓬꓲ ꓟꓶ ꓢꓲ ꓠꓲ ꓠꓲꓹ ꓟ ꓥ ꓟꓲ ꓞꓽ ꓡꓳ꓿ ꓖꓳ ꓟ ꓪꓴꓸ ꓠꓬꓲ ꓠꓲ ꓑꓱꓸ-ꓗꓷ-ꓟꓲ-ꓛꓲ ꓐꓯˍ ꓟ ꓪꓽ ꓘꓴ ꓚꓳˍ ꓟ ꓕꓱ ꓡꓱ ꓫꓵꓽ ꓮꓽ ꓟꓬꓹ ꓕꓱ ꓡꓱ ꓙꓳ ꓡꓳ ꓫꓵꓽ ꓥ ꓐꓷ ꓥ꓿ ꓖꓳ ꓡꓱ ꓠꓬꓲ ꓠꓬꓲꓸ ꓠꓬꓲ ꓛꓳꓽ ꓖꓴ ꓟꓽ ꓓ ꓟ ꓠꓬꓲ ꓠꓹ ꓖꓴ ꓟꓽ ꓓ ꓟ ꓘꓴ ꓞꓳ ꓠꓯꓸꓼ ꓗꓪ ꓟ ꓡꓲꓽ ꓒꓲꓼ ꓖꓴꓽ ꓙꓴꓽ ꓠꓲꓹ ꓫꓵꓸ ꓔꓯ ꓛꓳꓽ ꓚꓳˍ ꓟ ꓪꓴꓽ ꓧꓶ ꓠꓽ ꓚꓳˍ ꓟ ꓠꓬ ꓮꓽ ꓘꓶꓸ ꓙꓲ ꓖꓴ ꓓꓲ ꓡꓯꓽ ꓟ ꓥ ꓪ꓿ ꓖꓳ ꓕꓯ ꓦ ꓕꓲ ꓒꓳꓹ ꓔꓯ ꓢꓲ ꓗꓪ ꓟꓬꓽ ꓠꓬꓲ ꓪꓴꓽ ꓡ ꓟꓴ ꓡ ꓓꓴ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿